ᔪᐊᓇᓯᐅᑉ ᐊᒡᓚᖏᑦ 12. ᐅᓪᓗᑦ ᐱᖓᓲᔪᖅᑐᑦ ᖄᖏᖅᑕᐅᕕᖕᒥ ᓇᓕᐅᓂᖅᓯᐅᕐᕕᐅᑉ ᓯᕗᓂᖓᓂ, ᔩᓱᓯ ᐱᑕᓂᒧᐊᖅᐳᖅ ᓛᓴᓘᓯᐅᑉ ᑐᖁᖓᔪᓂᒃ ᐆᒻᒪᖅᑎᓚᐅᖅᑕᖓᑕ ᓄᓇᖓᓄᑦ. ᑕᕝᕙᓂ ᐅᓐᓄᒍᒻᒥᑕᕐᓂᐊᖅᑕᖓᓂᒃ ᓂᕿᑦᓴᓕᐅᖅᐹᑦ. ᒫᑕ ᐃᑲᔪᖅᐳᖅ ᐋᖅᑭᔅᓱᐃᖃᑕᐅᓪᓗᓂ. ᓛᓴᓘᓯ ᐃᒃᓯᕚᖃᑕᐅᕗᖅ ᓵᒥ ᓂᕆᕝᕕᒋᓂᐊᖅᑕᖓᓂ. ᑕᕝᕙ ᒥᐊᓕ ᑎᐱᑦᓯᐊᕆᒃᓴᐅᒻᒥᒃ ᐊᑭᑐᔪᒥᒃ ᑎᒍᓯᓪᓗᓂ, ᐊᑕᐅᓯᕐᒥᒃ ᐅᖁᒪᐃᓐᓂᖃᖅᑐᒥᒃ, ᐱᕈᖅᑐᕕᓂᕐᓂᒃ ᐱᓯᒪᔪᒥᒃ ᐃᓚᓯᒪᙱᑦᑐᒥᒃ. ᔩᓱᓯᐅᑉ ᐃᓯᒐᖏᓐᓄᑦ ᐅᕕᓯᓪᓗᓂ ᓄᔭᕐᒥᓄᑦ ᐊᓪᓚᖅᑎᖅᐸᐃᑦ. ᑎᐱᑦᓯᐊᕆᒃᓴᐅᑎᐅᑉ ᑎᐱᑦᓯᐊᕆᓐᓂᖓᓄᑦ ᐃᒡᓗᓕᒫᖅ ᑎᒃᐸᒃᐳᖅ. ᔫᑕᓯᓕ ᐃᓯᑲᕆᐊᑦ ᐃᓕᓐᓂᐊᖅᑎᖏᑕ ᐃᓚᖓᑦ ᔩᓱᓯᒥᒃ ᐱᔭᐅᑎᑦᓯᓛᖅᑐᖅ ᐅᖃᖅᐳᖅ, "ᓱᖕᒪᓄᓇ ᑎᐱᑦᓯᐊᕆᒃᓴᐅᑦ ᓂᐅᕐᕈᑎᒋᔭᐅᙱᓚᖅ silver-ᐃᓄᑦ 300-ᓄᑦ? ᑭᓇᔭᖅᑖᕈᑕᐅᒐᔭᖅᑐᖅ ᑖᒃᑯᐊᓗ ᐊᔪᖅᓴᖅᑐᓄᑦ ᓄᐃᔭᐅᖔᕐᓗᑎᒃ." ᑕᐃᒫᒃ ᐅᖃᖅᐳᖅ ᐊᔪᖅᓴᖅᑐᓂᒃ ᐃᑲᔪᕈᒪᓂᕐᒨᙱᑦᑐᖅ ᑭᒡᓕᒐᓲᖑᒻᓂᕐᒥᓄᓪᓕ ᑮᓇᐅᔭᖃᐅᑎᒥᒃ ᐃᒃᐱᐊᕐᔪᖕᒥᒃ ᐱᓯᒪᔨᐅᒐᒥ. ᑕᕝᕙᙵᑦ ᓇᖕᒥᓂᖅ ᐊᑐᕐᓂᐊᖅᑕᒥᓂᒃ ᑎᒍᓯᑐᐃᓐᓇᖅᐸᒃᑲᒥ. ᔩᓱᓯ ᐅᖃᖅᐳᖅ, "ᐅᓇ ᐊᕐᓇᖅ ᑲᒪᒋᙱᓚᐅᖅᓯᐅᒃ ᑕᐃᒪᐃᓕᐅᕈᑎᖃᕐᒪᑦ ᐅᓪᓗᒧᑦ ᐃᓗᕕᖅᑕᐅᓂᒃᓴᓐᓄᑦ. ᐊᔪᖅᓴᖅᑐᓂᒃ ᐃᓅᖃᑎᖃᐃᓐᓇᕐᓂᐊᖅᐳᓯ, ᐅᕙᓐᓂᒡᓕ ᓇᔪᖅᑎᖃᐃᓐᓇᕐᓂᐊᙱᓚᓯ." ᑕᕝᕙ ᔩᑎᑦ ᐊᒥᓱᑦ ᖃᐅᔨᒪᓕᕋᒥᒃ ᔩᓱᓯᐅᑉ ᐱᑕᓂᒦᓐᓂᖓᓂᒃ ᑕᕝᕗᙵᖅᐳᑦ ᔩᓱᓯᒥᑐᐊᖅ ᐱᔾᔪᑎᖃᕋᑎᒃ, ᓛᓴᓘᓯᒥᓪᓕᑦᑕᐅᖅ ᑕᑯᔪᒪᓪᓗᑎᒃ, ᔩᓱᓯᐅᑉ ᑐᖁᖓᔪᓂᒃ ᒪᑭᑎᓚᐅᖅᑕᖓᓂᒃ. ᑐᓂᕐᕈᓯᖅᑎᑦᓯᔩᑦ ᐊᖓᔪᖅᑳᖏᑦ ᐃᓱᒪᖃᓕᖅᐳᑦ ᓛᓴᓘᓯ ᑐᕈᕋᓯᐅᑎᔪᒪᓪᓗᒍ. ᓛᓴᓘᓯ ᐱᔾᔪᑎᒋᓪᓗᒍ ᔫᑎᑦ ᐊᒥᓱᑦ ᑲᒪᓗᐊᕈᓐᓃᕐᒪᑕ ᑐᓂᕐᕈᓯᖅᑎᑦᓯᔨᓂᒃ, ᐅᒃᐱᕆᔭᖃᕐᓂᖅᓴᐅᓕᕐᒪᑕ ᔩᓱᓯᒥᒃ. ᖃᐅᑎᓪᓗᒍ ᐃᓄᒋᐊᒃᑐᕐᔪᐊᑦ ᖄᖏᖅᑕᐅᕕᖕᒥᒃ ᓇᓪᓕᐅᓐᓂᖅᓯᐅᕆᐊᖅᓯᒪᔪᑦ ᑐᓴᖅᐳᑦ ᔩᓱᓯᐅᑉ ᔪᓘᓴᓚᒧᐊᓕᕐᓂᖓᓂᒃ. ᑕᕝᕙ ᓇᐹᖅᑑᑦ ᐹᒥᑉ ᐊᕙᓚᖓᔪᖏᓐᓂᒃ ᓇᑲᑦᓯᓪᓗᑎᒃ ᐸᕐᕆᐊᓕᖅᐳᑦ ᖃᐃᒐᓛᓪᓗᑎᒃ, "ᓱᓴᓇ, ᓂᖅᑐᖅᑕᐅᓕ ᐊᑕᓂᐅᑉ ᐊᑎᖓᓂ ᑎᑭᑦᑐᖅ, ᐊᖓᔪᖅᑳᕐᔪᐊᖅ ᐃᓴᔭᐃᓪᓕᒥ." ᔩᓱᓯ ᓯᐅᑎᖅᑯᖅᑐᔫᑉ ᓄᕐᕋᖓᓂᒃ ᑎᒍᓯᓪᓗᓂ ᖄᖓᓄᑦ ᐃᑭᕗᖅ, ᐊᒡᓚᖏᑦ ᑎᑎᕋᖅᓯᒪᖕᒪᑦ, "ᓯᕗᒍᕋᓂᐊᕋᓯ, ᓴᐃᐅᓂᐅᑉ ᐸᓂᖏᑦ. ᑕᑯᒋᑦ, ᐊᖓᔪᖅᑳᕐᔪᐊᓯ ᑎᑭᓕᖅᐳᖅ ᓯᐅᑎᖅᑯᖅᑐᔫᑉ ᓄᕐᕋᖓᑕ ᖄᖓᓂ ᐃᑭᒪᓪᓗᓂ." ᐃᓕᓐᓂᐊᖅᑎᖏᑕᓕ ᑕᒪᓐᓇ ᑐᑭᓯᓚᐅᙱᓛᑦ ᐊᑐᖅᑎᓪᓗᒍ. ᔩᓱᓯ ᓂᖅᑐᕐᓇᕐᓂᕐᔪᐊᒧᑦ ᒪᑭᓯᒪᓕᕐᒪᑦ ᐃᖅᑲᐃᓚᐅᖅᐳᑦ ᐊᒡᓚᖕᓂᒃ ᑎᑎᕋᖅᓯᒪᔪᖃᕐᓂᖓᓂᒃ ᑖᑦᓱᒥᖓ ᖃᓄᖅ ᐱᓂᐊᕐᕕᐅᔪᒫᕐᓂᖓᓂᒃ. ᐃᓄᒐᓴᐃᑦ ᓛᓴᓘᓯᒥᒃ ᑐᖁᖓᔪᓂᑦ ᐆᒻᒪᖅᑎᑦᓯᑎᓪᓗᒍ ᓇᔫᑎᓚᐅᖅᑐᑦ ᐅᓂᒃᑳᖅᐸᓪᓕᐊᑐᐃᓐᓇᓚᐅᖅᐳᑦ. ᑕᐃᒪᐃᒻᒪᑦ ᐃᓄᒋᐊᒃᑐᕐᔪᐊᑦ ᐸᕐᕆᐊᓚᐅᖅᐹᑦ ᑐᓴᖅᓯᒪᒐᒥᒃ ᑕᒪᑐᒥᖓ ᓇᓗᓇᐃᒃᑯᑕᕐᒥᒃ ᐱᓇᓱᐊᓚᐅᕐᓂᖓᓂᒃ. ᑕᕝᕙ ᐹᕆᓰᑦ ᐃᒻᒥᖕᓄᑦ ᐅᖃᖃᑦᑕᐅᑎᓕᖅᐳᑦ, "ᑕᑯᒋᑦ, ᖃᓄᐃᓕᐅᕐᓂᕗᑦ ᐱᕚᓪᓕᖅᓯᒪᙱᑦᓯᐊᖅᐳᖅ. ᑕᑯᒋᑦ, ᐃᓄᓕᒫᑦ ᒪᓕᓕᖅᐳᑦ ᔩᓱᓯᒥᒃ." ᒃᕇᑭᓪᓕ ᐃᓚᖏᑦ ᐃᓚᒋᔭᐅᓚᐅᕆᕗᑦ ᓇᓪᓕᐅᕐᓂᖅᓯᐅᕆᐊᖅᑐᖅᑐᓄᑦ ᔪᓘᓴᓚᒧᑦ. ᑖᒃᑯᐊᓗ ᐱᓕᐴᓯᒧᐊᖅᐳᑦ, ᑖᓐᓇ ᐱᑦᓴᐃᑕᒥ ᒐᓕᓕᐊᒦᑦᑐᒥᑦ ᐱᓯᒪᒻᒪᑦ, ᐅᖃᐅᑎᓪᓗᒍ, "ᔩᓱᓯᒥᒃ ᑕᑯᔪᒪᕗᒍᑦ." ᐱᓕᐴᓯᐅᑉ ᐋᓐᑐᕈ ᐅᖃᐅᑎᔭᖅᑐᖅᐹ, ᑖᒃᑯᐊ ᒪᕐᕉᓪᓗᑎᒃ ᔩᓱᓯᒧᑦ ᐅᖃᕆᐊᖅᑐᖅᐳᖅ. ᔩᓱᓯᐅᑉ ᑭᐅᕚ, "ᐃᓅᑉ ᐃᕐᓂᖓᑕ ᓂᖅᑐᕐᓇᖅᑎᑕᐅᕕᐊ ᓇᓪᓕᐅᑎᓯᒪᕗᖅ. ᓱᓕᔪᒥᒃ ᐅᖃᐅᑎᕙᑦᓯ, ᓂᐊᖁᔭᒃᓴᐅᑉ ᑲᖓᖅᓯᐅᑎᒃᓴᖅᑕᖓ, ᑖᓐᓇᑑᒐᔭᖅᐳᖅ ᓄᓇᒧᐊᖅᑕᐅᓗᓂ ᑐᖁᙱᒃᑯᓂ. ᑐᖁᒍᓂᓕ ᓂᐊᖁᔭᒃᓴᓂᒃ ᐊᒥᓱᓂᒃ ᐱᕈᖅᑎᑦᓯᒐᔭᖅᐳᖅ. ᐃᓅᓯᕐᒥᓂᒃ ᐊᓐᓂᕈᓱᒃᑐᖅ ᐊᓯᐅᔨᔪᒫᖅᐳᖅ. ᐃᓅᓯᕐᒥᓂᒡᓕ ᐊᓐᓂᕈᓱᙱᑦᑐᖅ ᐅᕙᓂ, ᓯᓚᕐᔪᐊᕐᒥ ᐃᓅᓯᕐᒧᑦ ᓄᖑᓱᐃᑦᑐᒧᑦ ᐱᒌᓐᓇᕐᓂᐊᖅᐹ. ᓇᓪᓕᐊᑦ ᐅᕙᓐᓂᒃ ᐱᔨᑦᓯᖅᑐᖅ, ᐅᕙᓐᓂᒃ ᒪᓕᒃᑐᒃᓴᐅᕗᖅ, ᓇᔪᒐᓐᓂᓗ ᓇᔫᑎᑐᒃᓴᐅᕗᖅ. ᐅᕙᓐᓂᒃ ᐱᔨᑦᓯᕐᓂᐊᖅᑐᖅ ᐊᑖᑕᒪ ᓂᖅᑐᕐᓇᖅᑎᓱᒫᖅᐹ. ᒫᓐᓇᓕ ᐆᒻᒪᑎᒃᑯᑦ ᐅᖁᒪᐃᑦᑐᒦᑉᐳᖓ, ᖃᓄᖅ ᐅᖃᐅᓯᕆᔭᕆᐊᖓ ᓇᓗᕙᕋ. ᐅᖃᕈᓐᓇᕋᓗᐊᖅᑐᖓ ᐊᑖᑖᒃ ᐃᑲᕐᕋᖅ ᑕᒪᓐᓇ ᓇᓪᓕᐅᑎᑎᑦᑕᐃᓕᒍᒃ. ᑭᓯᐊᓂᓕ ᑕᒪᓐᓇ ᑎᑭᔾᔪᑎᒋᓯᒪᕙᕋ ᐃᑲᕐᕋᖅ ᑕᒪᓐᓇ ᐊᑑᑎᔭᕆᐊᖃᕋᒃᑯ. ᐊᑖᑖᒃ, ᐊᑏ ᓂᖅᑐᕐᓇᖅᑎᓕᕈᒃ. ᑕᕝᕙ ᓂᐱᒥ ᕿᓚᖕᒥ ᓂᓪᓕᖅᑐᖃᖅᐳᖅ. ᓂᖅᑐᕐᓇᖅᑎᓚᐅᖅᐸᕋ ᓱᓕᓗ ᓂᖅᑐᕐᓇᖅᑎᒃᑲᓐᓂᕐᓂᐊᖅᐸᕋ. ᐃᓄᒋᐊᒃᑐᕐᔪᐊᑦ ᑕᕝᕙᓂ ᓇᖏᖅᑐᑦ ᓂᐱᒥᒃ ᑐᓴᕋᒥᒃ ᐅᖃᖅᐳᑦ, ᑲᓪᓕᓕᖅᐳᖅ. ᐃᓚᖏᓪᓕ ᐅᖃᖅᐳᑦ, ᐊᐃᙱᓕᐅᑉ ᐅᖃᖃᑎᒋᕚ. ᔩᓱᓯᐅᑉ ᑭᐅᕙᐃᑦ, ᓂᐱ ᑐᓴᖅᑕᓯ ᑐᓴᖅᓴᐅᕗᖅ ᐃᓕᔅᓯ ᐱᔾᔪᑎᒋᓪᓗᓯ, ᐅᕙᖓ ᐱᔾᔪᑎᒋᓇᖓ. ᒫᓐᓇ ᓯᓚᕐᔪᐊᕐᒥᐅᑦ ᐃᖅᑲᖅᑐᖅᑕᐅᕕᐊ ᓇᓪᓕᐅᑎᕗᖅ. ᒫᓐᓇᓗ ᓯᓚᕐᔪᐊᑉ ᑕᒪᑐᒪ ᐊᐅᓚᔅᓯᔨᖓ ᓵᓚᐅᓗᓂ ᐊᓂᑎᑕᐅᓂᐊᓕᖅᐳᖅ. ᐅᕙᖓᓗ ᖃᖓᑦᑕᖅᑎᑕᐅᓂᐊᕈᒪ ᓄᓇᒥᒃ, ᐃᓅᖃᑎᒌᔾᔪᐊᖑᔪᓕᒫᑦ ᐅᕙᓐᓄᐊᕈᒪᓕᖅᑎᓐᓂᐊᖅᐸᒃᑲ. ᑕᒪᑐᒥᖓ ᐅᖃᖅᐳᖅ ᑐᑭᓯᑎᔅᓯᓪᓗᓂ ᑐᖁᑕᐅᓂᕐᒧᑦ ᖃᓄᐃᑦᑐᒧᑦ ᑐᖁᑕᐅᓂᐊᕐᒪᖔᕐᒥ. ᐃᓄᒋᐊᒃᑐᕐᔪᐊᑦ ᑭᐅᕚᑦ, ᐱᖁᔭᑦᑎᓐᓂ ᑐᓴᖅᓯᒪᕗᒍᑦ ᖃᕆᔅᑐᓯᒎᖅ ᐃᓱᖃᙱᑦᑐᒧᑦ ᐃᓅᔪᒫᕐᒪᑦ. ᖃᓄᐃᒻᒪᓪᓕ ᐅᖃᖅᐱᑦ, ᐃᓅᑉ ᐃᕐᓂᖓ ᓇᑉᐸᖅᑎᑕᐅᔭᕆᐊᖃᖅᐳᖅ? ᑭᓇᐃᓐᓇ ᐃᓅᑉ ᐃᕐᓂᖓ? ᔩᓱᓯᐅᑉ ᐅᖃᐅᑎᕙᐃᑦ, ᖃᐅᒪᔫᑉ ᓱᓕ ᓯᕕᑭᑦᑐᒥᒃ ᓇᔪᕐᓂᐊᖅᐹᓯ. ᑲᔪᓯᑦᓯᐊᕆᑦᓯ ᐱᓇᓱᐊᖅᑕᔅᓯᓐᓂᒃ ᓇᔪᖅᑎᖃᕐᓂᔅᓯᓐᓂᒃ ᖃᐅᒪᔪᒥᒃ. ᑖᖅᑐᕐᔪᐊᒧᑦ ᑎᑎᑕᐅᖁᓇᓯ. ᑖᖅᑐᒥ ᐱᓇᓱᐊᖅᑐᖅ ᖃᐅᔨᒪᙱᒻᒪᑦ ᓇᒧᙵᐅᒻᒪᖔᕐᒥ. ᖃᐅᒪᔪᒥᒃ ᓇᔪᖅᑎᖃᕐᓂᔅᓯᓐᓂᒃ ᖃᐅᒪᔪᖅ ᐅᒃᐱᕆᓯᐅᒃ ᕿᑐᕐᖓᐅᓕᖁᓪᓗᓯ ᖃᐅᒪᔪᒧᑦ. ᔩᓱᓯᓕ ᑕᒪᒃᑯᓂᖓ ᐅᖃᕇᕋᒥ ᑖᒃᑯᓇᙵᑦ ᕿᒪᕉᑎᕗᖅ ᐃᔨᕐᓗᓂ. ᔩᓱᓯᓕ ᓇᓗᓇᐃᒃᑯᑕᕐᓂᒃ ᐊᒥᓱᓂᒃ ᐱᓇᓱᐊᖃᑦᑕᓚᐅᕋᓗᐊᕐᒪᑦ ᑖᒃᑯᓇᓂ ᔩᓱᓯᒧᑦ ᐅᒃᐱᓕᓚᐅᙱᓚᑦ. ᓇᓚᐅᑦᑕᐃᔫᑉ ᐊᐃᓴᔭᓯᐅᑉ ᐅᖃᐅᓯᖏᑦ ᓇᓚᐅᑦᓯᖁᓪᓗᒋᑦ ᐅᖃᖅᓯᒪᔪᑦ, ᐊᑕᓃᖅ, ᑭᐊ ᐅᖃᐅᓯᕆᔭᕗᑦ ᐅᒃᐱᕆᕙᐃᑦ? ᑭᒃᑯᓐᓄᓪᓗ ᐊᑕᓂᐅᑉ ᐱᔪᓐᓇᕐᓂᓂ ᓴᖅᑭᑎᑉᐸᐅᒃ? ᑕᐃᒪᐃᒻᒪᑦ ᐅᒃᐱᓕᕈᓐᓇᙱᓚᑦ, ᐊᒻᒪ ᐊᐃᓴᔭᓯ ᐅᖃᖅᓯᒪᒻᒥᒻᒪᑦ. ᒎᑎᐅᑉ ᐃᔨᖏᑦ ᑕᑉᐱᑎᓚᐅᖅᐸᐃᑦ, ᐆᒻᒪᑎᖏᓪᓗ ᓯᑎᑎᑉᐸᐃᑦ. ᐃᔨᒥᖕᓄᑦ ᑕᑯᖁᓇᒋᑦ, ᐆᒻᒪᑎᒥᓐᓄᓪᓗ ᑐᑭᓯᖁᓇᒋᑦ, ᐅᕙᓐᓄᓪᓗ ᓵᒋᐊᖁᓇᒋᑦ, ᐋᖅᑭᑦᑕᐅᖁᓇᒋᓪᓗ. ᐊᐃᓴᔭᓯ ᑕᐃᒫᒃ ᐅᖃᓚᐅᖅᐳᖅ, ᔩᓱᓯᐅᑉ ᓂᖅᑐᕐᓇᕐᓂᖓ ᑕᑯᓚᐅᕋᒥᐅᒃ ᐅᖃᐅᑎᒋᒐᒥᐅᒡᓗ. ᓱᓕᓕ ᔫᑎᑦ ᐊᖓᔪᖅᑳᖏᑦ ᐊᒥᓱᑦ ᔩᓱᓯ ᐅᒃᐱᕆᒐᓗᐊᖅᐹᑦ? ᐹᕋᓰᓪᓕ ᐱᓪᓗᒋᑦ ᓴᖅᑭᔮᖅᑐᒥᒃ ᐅᖃᐅᓯᖃᙱᓚᑦ, ᔫᑎᑦ ᐅᒃᐱᕐᓂᕐᒧᑦ ᑲᑎᒪᕕᖓᓐᓄᑦ ᐃᑎᕈᓐᓇᐃᓪᓕᑎᑕᐅᔪᒪᓇᑎᒃ. ᐃᓄᖕᓄᑦ ᓈᒻᒪᒋᔭᐅᓂᖅ ᐱᔪᒪᓂᖅᓴᕆᒐᒥᔾᔪᒃ ᒎᑎᒧᑦ ᓈᒻᒪᒋᔭᐅᓂᕐᒥᒃ. ᔩᓱᓯ ᓂᐱᖅᑯᖅᑐᓪᓗᓂ ᐅᖃᖅᐳᖅ, ᐅᕙᓐᓄᑦ ᐅᒃᐱᖅᑐᖅ, ᐅᕙᓐᓄᐃᓐᓇᖅ ᐅᒃᐱᙱᓚᖅ, ᑖᔅᓱᒧᖓᓕ ᐅᕙᓐᓂᒃ ᑎᓕᓯᔪᒧᑦ. ᐅᕙᓐᓂᒡᓗ ᑕᐅᑐᒃᑑᑉ ᐅᕙᓐᓂᒃ ᑎᓕᓯᔪᖅ ᑕᐅᑐᒃᑭᕚ? ᖃᐅᒪᔫᓪᓗᖓ ᓯᓚᕐᔪᐊᕐᒧᑦ ᑎᑭᑉᐳᖓ, ᐅᕙᓐᓄᑦ ᐅᒃᐱᖅᑐᖅ ᑖᖅᑐᒦᖏᓐᓇᖁᓇᒍ. ᐅᖃᐅᓯᓐᓂᒃ ᑐᓴᖅᑐᖅ ᒪᓕᒐᓂᓗ ᐃᖅᑲᖅᑐᕐᓂᐊᙱᓚᕋ. ᑎᑭᓚᐅᙱᓐᓇᒪ ᓯᓚᕐᔪᐊᕐᒥᐅᑦ ᐃᖅᑲᖅᑐᕆᐊᖅᑐᕐᓗᒋᑦ, ᓯᓚᕐᔪᐊᕐᒥᐅᓪᓕ ᐱᐅᓕᔭᖅᑐᕐᓗᒋᑦ. ᐅᕙᓐᓂᒃ ᓇᕐᕈᔪᖅ ᐃᓚᓕᐅᖅᓯᓇᓂᓗ ᐅᖃᐅᓯᓐᓂᒃ ᓇᔪᖅᑎᖃᓕᖅᐳᖅ ᐃᖅᑲᖅᑐᖅᑕᐅᔾᔪᑎᒃᓴᒥᓂᒃ. ᐅᖃᐅᓯᕐᓄᑦ ᐅᖃᐅᓯᕆᓚᐅᖅᑕᓐᓄᑦ ᐃᖅᑲᖅᑐᖅᑕᐅᔪᒫᖅᐳᖅ ᐅᓪᓗᐃᑦ ᓇᒡᒐᑖᓂ. ᐅᕙᓐᓂᒃ ᐱᔪᓐᓇᕐᓂᖃᕐᓗᖓ ᐅᖃᓚᐅᙱᓐᓇᒪ, ᐊᑖᑕᐅᓪᓕ ᑎᓕᓯᒪ ᐱᔪᒪᔭᒥᓂᒃ ᑐᓂᓯᕕᒋᓚᐅᖅᐹᖓ ᐅᖃᐅᓯᕆᔭᒃᓴᓐᓂᒃ, ᖃᓄᕐᓗ ᐅᖃᖅᑐᒃᓴᐅᒻᒪᖔᕐᒪ. ᖃᐅᔨᒪᕗᖓᓗ ᑖᔅᓱᒪ ᐱᖁᔨᓂᖓ ᐃᓅᓯᖅᑖᕐᓇᕐᒪᑦ ᓄᖑᓱᐃᑦᑐᒥᒃ. ᑕᐃᒪᐃᒻᒪᑦ ᐅᖃᐅᓯᕆᔭᒃᑲ ᐅᖃᐅᓯᕆᕙᒃᑲ ᐊᑖᑕᐅᑉ ᑕᐃᒫᒃ ᐅᖃᖁᓚᐅᕐᒪᖓ.